ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ ꓢꓴ ꓢꓰ ꓔꓯ ꓠ ꓠꓹ ꓢꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓗꓪ ꓣꓳ ꓐꓳ ꓐ ꓙ ꓪ ꓟꓶ ꓠꓹ ꓟ ꓠꓬ ꓠꓬꓲ ꓠꓬꓲ ꓗꓪ ꓢꓲ ꓫꓬ ꓓꓴ ꓓꓵ ꓕ ꓟ ꓟꓲ ꓠꓲ ꓡ ꓞꓳ ꓞꓳ ꓙꓳ ꓙꓱ ꓘꓴ ꓢꓲ ꓞꓳ ꓚ ꓟꓬ ꓐꓲ ꓟꓴ ꓗꓪ ꓡꓰ ꓫꓴ ꓔꓯ ꓣꓳ ꓐꓳ ꓠ ꓠꓹ ꓪ ꓓꓴ ꓥꓳ꓿ ꓔ ꓪꓴ ꓠꓬ ꓢꓲ ꓢꓲ ꓡꓲ ꓬ ꓕꓲ ꓣꓳ ꓗꓪ ꓐꓰ ꓠꓬꓲ ꓠꓬꓲ ꓟ ꓢꓲ ꓫꓬ ꓓꓴ ꓢꓲ ꓔꓯ ꓓꓵ ꓕ ꓖꓴ ꓩꓴ ꓡ ꓥꓳ꓿ ꓠ ꓠꓹ ꓘꓳ ꓣꓴ ꓢꓴ ꓦ ꓢꓰ ꓪ ꓣꓳ ꓓꓴ ꓬꓲ ꓡꓯ꓿ ꓠꓬꓲ ꓠꓬꓲ ꓟ ꓢꓲ ꓫꓬ ꓓꓴ ꓗꓪ ꓠꓬ ꓢꓲ ꓒꓽ ꓬꓰ-ꓢꓴ ꓠꓬ ꓔ ꓟ ꓩꓴ ꓓꓲ ꓢꓴ ꓞꓲ ꓣꓳ ꓔꓯ ꓫꓬꓹ ꓔ ꓡꓰ ꓟ ꓚꓱꓹ ꓥ ꓡꓳ꓿ ꓖꓳ ꓡꓱ ꓥ ꓟꓲ ꓬꓲ ꓪꓽ ꓗꓪ ꓟ ꓕꓲ ꓣꓳ ꓡꓰ ꓙꓱ ꓬꓲꓼ ꓡ ꓢꓲ ꓠꓬꓲ ꓪꓴ-ꓢ ꓔꓯ ꓟꓬꓱ ꓓꓳꓽ ꓖꓶ ꓢꓲ ꓠꓬꓲ ꓬꓰ-ꓢꓴ ꓔꓯ ꓫꓸ ꓟꓳ ꓐꓰ ꓐꓰ ꓔ ꓟ ꓥ ꓡꓳ꓿ ꓕꓱ ꓟ ꓠꓬ ꓢ-ꓟ-ꓡꓲ ꓡ ꓞꓳ ꓥ ꓟ ꓔꓯ ꓡꓳ ꓟꓴ ꓪ ꓡꓳ꓿ ꓫꓸ ꓟꓳ ꓟ ꓠꓬ ꓙꓵꓻ ꓠꓲꓹ ꓬꓲ ꓚꓱꓹ ꓥ ꓡꓳ꓿ ꓡ ꓞꓳ ꓞꓲ ꓣꓳ ꓠꓻ ꓫꓬꓹ ꓔ ꓡꓰ ꓥ ꓟꓲ ꓕꓲ ꓣꓳ ꓡꓰ ꓪꓴ-ꓢ ꓔꓯ ꓫꓸ ꓟꓳ ꓟ ꓥ ꓡꓳ꓿ ꓕꓱ ꓟ ꓡꓰ ꓐꓰ ꓣꓳ ꓕꓲ ꓠꓬꓲ ꓡꓰ ꓕꓲ ꓠꓬꓲ ꓢꓰ ꓔꓬ ꓟ ꓦꓰꓼ ꓠꓬꓲ ꓗꓪ ꓥ ꓟꓲ ꓣꓳ ꓘꓳ ꓣꓴ ꓟꓶˍ ꓟ ꓪꓴ-ꓢ ꓣꓱꓽ ꓛꓰ ꓠꓬ ꓐꓰ ꓖꓴ ꓟ ꓓ꓿ ꓖꓴ ꓟ ꓡꓰ ꓐꓰ ꓢꓰ ꓔꓬ ꓟꓶˍ ꓟ ꓙ ꓫꓱꓽ ꓐ ꓡ ꓟ ꓕꓲ ꓦꓲ ꓢꓴˍ ꓐꓰ ꓗꓹ ꓛꓲ ꓔꓬ ꓟꓶˍ ꓟ ꓣꓳ ꓧꓪ ꓗꓳ ꓔꓲ ꓕꓲ ꓒꓳꓹ ꓐꓱ ꓘꓳ ꓣꓴ ꓟꓶˍ ꓟ ꓣꓱꓽ ꓛꓰ ꓔꓯ ꓟꓽ ꓟꓲ ꓡꓲ ꓡꓲ ꓟꓬꓱ ꓓꓳꓽ ꓖꓶ ꓠꓹ ꓟ ꓫꓸ ꓟꓳ ꓠꓹ ꓟ ꓥ ꓡꓳ꓿ ꓖꓴ ꓟ ꓡꓰ ꓐꓰ ꓣꓳ ꓗꓳ ꓡꓳ ꓗꓪ ꓠꓴ ꓛꓲ ꓕꓲ ꓛꓳ ꓪꓴ ꓥ ꓡ꓾ ꓣꓳ ꓕꓲ ꓦꓲ ꓡ ꓞꓳ ꓪꓴ ꓥ ꓡ꓾ ꓕꓲ ꓪꓽ ꓟꓬꓱꓽ ꓬꓰ ꓢꓴ ꓥ ꓡ꓾ ꓣꓳ ꓠꓴ ꓞꓹ ꓟ ꓮꓽ ꓙꓵ ꓠꓯꓸ ꓗꓪ ꓐꓰ ꓮ ꓕꓯ ꓟꓲ ꓙꓻ ꓡꓰ ꓘꓪ ꓟ ꓗꓪ ꓫꓸ ꓟꓳ ꓗꓴꓸ ꓠꓹ ꓟ ꓥ ꓟꓲ ꓣꓳ ꓙꓽ ꓡꓳ꓿ ꓕꓱ ꓡꓱ ꓫꓸ ꓟꓳ ꓐꓰ ꓐꓰ ꓘꓶꓽ ꓗꓪ ꓐꓰ ꓖꓶ ꓢꓴ ꓥ ꓟꓲ ꓫꓸ ꓟꓳ ꓢꓴ ꓥ ꓟꓲ ꓠꓲꓹ ꓡꓱ ꓗꓹ ꓛꓲ ꓓꓴ ꓙꓳˍ ꓡꓳ꓿ ꓬꓰ-ꓢꓴ ꓡꓰ ꓢ-ꓟ-ꓡꓲ ꓖꓳ ꓕꓲ ꓣꓳ ꓔꓯ ꓠꓴ ꓙꓵꓻ ꓠꓲꓹ ꓡꓰ ꓠꓴ ꓔꓯ ꓔ ꓡꓰ ꓝꓲ ꓐꓰ ꓐꓰ ꓔ ꓟ ꓥ ꓡꓳ꓿ ꓙꓵꓻ ꓠꓲꓹ ꓐꓰ ꓫꓸ ꓟꓳ ꓗꓪ ꓟ ꓠꓬ ꓪꓴ-ꓢ ꓐꓰ ꓠꓴ ꓞꓹ ꓠꓹ ꓟ ꓚꓬꓴ ꓙ ꓟꓶ ꓠꓹ ꓟ ꓛꓲ ꓡꓰ ꓝꓲ ꓟ ꓚꓱꓹ ꓥ ꓡꓳ ꓐꓰ ꓠꓬꓲ ꓠꓬꓲ ꓟ ꓢꓲ ꓫꓬ ꓓꓳ ꓗꓪ ꓐꓰ ꓢꓰ ꓖꓴ ꓩꓴ ꓡ ꓥꓳ꓿ ꓕꓱ ꓕꓲ ꓐ ꓗꓪ ꓠꓬ ꓙꓽ ꓢꓲ ꓓꓽ ꓠ ꓣꓳ ꓟ ꓠꓲꓹ ꓐꓰ ꓟ ꓖꓶ ꓡ ꓟ ꓟꓲ ꓠꓯ ꓡ ꓞꓳ ꓞꓳ ꓙꓳ ꓚꓱꓹ ꓔꓯ ꓠ ꓠꓹ ꓘꓳ ꓣꓴ ꓓꓴ ꓬꓲ ꓡꓯ꓿ ꓕꓲ ꓠꓲꓹ ꓡꓰ ꓕꓲ ꓠꓲ ꓮ ꓪꓵ ꓬꓲ ꓡꓰ ꓢꓴ ꓢꓰ ꓔꓯ ꓠ ꓡꓳ ꓢꓰ ꓖꓶ ꓔꓬ ꓟ ꓠꓲꓹ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓤ ꓔꓯ ꓧꓶ ꓧꓪ ꓧꓪ ꓐꓰ ꓐꓯ ꓩꓴ ꓡ ꓥꓳ꓿ ꓠꓲꓹ ꓠꓲ ꓥꓯ ꓕꓲ ꓦꓲ ꓡ ꓞꓳ ꓗꓹ ꓛꓲ ꓠꓹ ꓟ ꓐꓱ ꓶ ꓮ ꓡꓲ ꓫꓵ ꓬꓲ ꓠ ꓗꓹ ꓥ ꓢꓷ ꓠꓴ ꓪꓽ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓕꓲ ꓦꓲ ꓡ ꓞꓳ ꓗꓹ ꓛꓲ ꓠꓹ ꓟ ꓐꓱ ꓶ ꓠꓬ ꓠꓴ ꓠꓲꓹ ꓕꓲ ꓣꓳ ꓛꓳ ꓕꓲ ꓣꓳ ꓬꓲꓻ ꓙ ꓡꓰ ꓘꓳˍ ꓟ ꓜꓲꓽ ꓘꓴ ꓠꓲꓹ ꓫꓱꓸ ꓤˍ ꓟ ꓕꓱ ꓡꓱ ꓫꓵ ꓮꓽ ꓟꓬꓹ ꓣꓱꓽ ꓬꓯꓼˍ ꓡꓳ꓿ ꓕꓲ ꓣꓳ ꓣꓱꓽ ꓬꓯꓼˍ ꓟ ꓔꓯ ꓕꓲ ꓣꓳ ꓢꓷꓸ ꓠꓯꓹ ꓟ ꓒꓴꓽ ꓗꓹ ꓬꓰˍ ꓟ ꓕꓲ ꓣꓳ ꓐꓯ ꓠꓲꓹ ꓫꓵˍ ꓟ ꓐꓯ ꓘꓶꓽ ꓔꓯ ꓠ ꓠꓹ ꓘꓳ ꓣꓴˍ ꓟ ꓣꓳ ꓚꓲ ꓛꓬ ꓐꓱ ꓶ ꓡꓰ ꓟꓽ ꓓꓴꓽ ꓙꓽ ꓬꓲ ꓐꓱ ꓶ ꓔꓯ ꓥ ꓟꓲ ꓓꓴꓽ ꓙꓽ ꓖꓶˍ ꓟ ꓟꓽ ꓞꓲ ꓫꓸ ꓪ ꓔꓯ ꓥ ꓟꓲ ꓠꓲꓹ ꓟ ꓢ ꓡꓰ ꓠ ꓠ ꓠꓹ ꓢ ꓡꓰ ꓠ ꓕꓱ ꓖꓶˍ ꓟ ꓕꓱ ꓡꓱ ꓫꓵ ꓮꓽ ꓟꓬꓹ ꓥꓯ ꓕꓲ ꓦꓲ ꓡ ꓞꓳ ꓠꓬꓲ ꓗꓳꓸ ꓚ ꓗꓪ ꓮꓽ ꓘꓶꓸ ꓣꓱꓽ ꓬꓯꓼˍ ꓟ ꓥ ꓡꓳ꓿ ꓕꓲ ꓦꓲ ꓡ ꓞꓳ ꓘꓴꓽ ꓠꓲꓹ ꓗꓪ ꓒꓬꓱꓼ ꓠꓲꓹ ꓫꓵˍ ꓟ ꓐꓰ ꓐꓯ ꓠꓲꓹ ꓫꓵˍ ꓟ ꓬꓲꓻ ꓠꓲꓹ ꓫꓵˍ ꓟ ꓮꓽ ꓙꓵ ꓔꓯ ꓒꓴ ꓒꓴ ꓡꓰ ꓡꓰ ꓙ ꓡꓰ ꓧꓳꓽ ꓠ ꓗꓹ ꓡꓳ꓿ ꓦꓲ ꓢꓲ ꓟ ꓥ ꓟꓲ ꓦꓲ ꓢꓲ ꓒꓽ ꓥ ꓟꓲ ꓦꓲ ꓘꓴꓽ ꓡ ꓞꓳ ꓔꓯ ꓮ ꓕꓯ ꓥ ꓟꓲ ꓬꓲ ꓙꓵꓹ ꓖꓶ ꓪ ꓡꓰ ꓝꓲ꓿ ꓤ ꓠꓱ ꓤ ꓪꓴꓻ ꓐꓰ ꓕꓲ ꓠꓲꓹ ꓕꓲ ꓪꓺꓼ ꓫꓸ ꓕꓱ ꓕꓲ ꓠꓲꓹ ꓕꓲ ꓪꓺꓼ ꓞꓹ ꓞꓹ ꓪ ꓡꓰ ꓝꓲ꓿ ꓤ ꓠꓱ ꓤ ꓐꓴ ꓟꓽ ꓙꓲ ꓟꓽ ꓣꓳ ꓟ ꓬꓰ ꓔꓬ ꓐꓷˍ ꓠꓬ ꓙꓲˍ ꓟ ꓚꓱꓹ ꓗꓪ ꓤ ꓫꓱꓽ ꓡ ꓠꓹ ꓟ ꓐꓱ ꓶ ꓟꓸ ꓖꓶ ꓐꓱ ꓖꓶ ꓓꓴ ꓬꓲ ꓡꓯ꓿ ꓕꓲ ꓦꓲ ꓘꓴꓽ ꓠꓲꓹ ꓗꓪ ꓥꓳꓽ ꓡꓰˍ ꓟ ꓙꓳˍ ꓐꓷˍ ꓠꓬ ꓖꓽ ꓖꓶ ꓠꓲꓹ ꓙꓳ ꓠ ꓗꓹ ꓟ ꓔꓯ ꓟꓸ ꓖꓶ ꓪ ꓡꓰ ꓝꓲ꓿ ꓡꓳꓹ ꓬꓰˍ ꓟ ꓕꓲ ꓙꓵꓹ ꓕꓯ ꓬꓲꓻ ꓥꓳꓽ ꓡꓰˍ ꓟ ꓚꓱꓹ ꓔꓯ ꓮ ꓟꓶ ꓕꓱ ꓕꓲ ꓙꓵꓹ ꓗꓪ ꓕꓽ ꓐꓰ ꓪ ꓡꓰ ꓝꓲ꓿ ꓡ ꓠꓹ ꓟ ꓗꓪ ꓕꓱ ꓡꓱ ꓟꓽ ꓗꓷ ꓡ ꓠꓹ ꓟ ꓐꓱ ꓶ ꓜ ꓟꓳ ꓙꓰ ꓙꓳˍ ꓟ ꓗꓪ ꓜ ꓟꓳ ꓐ ꓡ ꓠꓹ ꓟ ꓐꓱ ꓶ ꓟꓸ ꓖꓶ ꓐꓱ ꓖꓶ ꓕꓯ ꓥꓯ ꓟꓬꓽ ꓠꓬꓲ ꓙꓲ ꓖꓴ ꓙꓳˍ ꓟ ꓥ ꓡꓳ꓿ ꓦꓲ ꓘꓴꓽ ꓕꓲ ꓟ ꓒꓬꓱꓼ ꓡꓳ ꓐꓯ ꓠꓬ ꓤ ꓫꓱꓹ ꓤ ꓠꓱ ꓔꓬ ꓡ ꓥꓳ꓿ ꓕꓱ ꓡꓱ ꓣꓳ ꓤ ꓠꓱ ꓐꓴ ꓪꓴꓽ ꓡ ꓕꓯ ꓬꓲ ꓪꓽ ꓐꓱ ꓶ ꓙꓲ ꓖꓴ ꓙꓳˍ ꓟ ꓔꓶ ꓙꓱꓽ ꓗꓪ ꓛꓲ ꓠꓹ ꓟ ꓐꓱ ꓶ ꓮꓽ ꓐꓽ ꓟ ꓣꓱꓽ ꓢꓴ ꓐꓴ ꓢꓯꓼ ꓕꓴ ꓙꓰ ꓠ ꓗꓹ ꓟ ꓥ ꓡꓳ꓿ ꓕꓱ ꓡꓱ ꓢꓯꓼ ꓕꓴˍ ꓟ ꓗꓪ ꓠꓴ ꓥ ꓠꓲꓹ ꓠꓴˍ ꓟ ꓬꓲꓻ ꓙ ꓡꓰ ꓘꓳˍ ꓟ ꓮꓸ ꓓꓲꓽ ꓣꓳ ꓙꓰˍ ꓡꓳ꓿ ꓮ ꓕꓯ ꓥ ꓟꓲ ꓣꓳ ꓕꓲ ꓦꓲ ꓢꓴ ꓔꓯ ꓠꓲꓹ ꓠꓴˍ ꓡꓳ ꓐꓰ ꓐꓯ ꓪ ꓡꓰ ꓝꓲ꓿ ꓝꓮꓲ ꓕꓲ ꓫꓵꓽ ꓟ ꓥꓯ ꓣꓳ ꓚꓲ ꓛꓬ ꓥ ꓟꓲ ꓧꓪꓽ ꓗꓳ ꓓꓱ ꓔꓬ ꓢ ꓠꓹ ꓟ ꓮꓸ ꓓꓲꓽ ꓣꓳ ꓙꓰˍ ꓡꓳ꓿ ꓣꓳ ꓧꓪꓽ ꓗꓳ ꓓꓱ ꓔꓬ ꓢ ꓗꓹ ꓛꓲ ꓕꓯ ꓢꓲ ꓦꓲ ꓘꓴꓽ ꓡ ꓞꓳ ꓔꓯ ꓥ ꓟꓲ ꓗꓹ ꓛꓲˍ ꓟ ꓖꓶ ꓐ ꓡ ꓟ ꓥ ꓡꓳ꓿ ꓖꓳ ꓖꓳ ꓟ ꓡꓰ ꓐꓰ ꓟꓽ ꓞꓲ ꓫꓸ ꓓꓴ ꓙꓳ ꓡ ꓕꓲ ꓥ ꓟꓲ ꓕꓲ ꓠꓲꓹ ꓕꓲ ꓪꓽ ꓫꓸ ꓓꓴ ꓕꓱ ꓟ ꓔꓯ ꓧꓪꓸ ꓡꓰ ꓠꓹ ꓟ ꓢꓯꓼ ꓕꓴ ꓠ ꓗꓹ ꓡꓳ꓿ ꓕꓱ ꓟ ꓡꓰ ꓐꓰ ꓗꓹ ꓛꓲ ꓓꓴ ꓙꓳ ꓡ ꓕꓲ ꓥ ꓟꓲ ꓕꓲ ꓠꓲꓹ ꓕꓲ ꓪꓽ ꓗꓹ ꓛꓲ ꓪꓽ ꓡꓰ ꓝꓲ꓿ ꓕꓱ ꓡꓱ ꓬꓲ ꓔꓬ ꓐꓷˍ ꓠꓬ ꓕꓲ ꓦꓲ ꓡ ꓞꓳ ꓘꓴꓽ ꓠꓯꓸꓼ ꓗꓪ ꓢꓲ ꓡꓲ ꓗꓹ ꓛꓲˍ ꓟ ꓔꓯ ꓘꓳ ꓣꓴ ꓟꓶ ꓡ ꓥꓳ꓿ ꓦꓲ ꓘꓴꓽ ꓕꓲ ꓟ ꓥꓯ ꓢꓲ ꓜꓲ ꓕꓲ ꓜꓲ ꓔꓶˍ ꓟ ꓡꓰ ꓐꓰ ꓗꓹ ꓡꓳ꓿ ꓕꓲ ꓠꓬꓲ ꓡꓰ ꓕꓲ ꓠꓬꓲ ꓢꓲ ꓜꓲ ꓕꓲ ꓜꓲ ꓪꓴꓽ ꓡ ꓠꓹ ꓟ ꓐꓱ ꓶ ꓬꓲꓻ ꓙꓰ ꓕꓲ ꓖꓶˍ ꓟ ꓡꓰ ꓐꓰ ꓦꓲ ꓘꓴꓽ ꓕꓲ ꓟ ꓔꓬ ꓢ ꓗꓹ ꓛꓲ ꓠꓹ ꓟ ꓐꓱ ꓶ ꓥ ꓟꓲ ꓠꓴ ꓠꓲꓹ ꓬꓲꓻ ꓙ ꓡꓰ ꓘꓳˍ ꓟ ꓖ ꓖꓶ ꓡꓰ ꓘꓳˍ ꓟ ꓕꓱ ꓡꓱ ꓫꓵꓽ ꓗꓪ ꓐꓬ ꓡꓰ ꓢꓰꓹ ꓔꓬ ꓝꓲ ꓐ ꓡ ꓢꓲ ꓗꓹ ꓛꓲˍ ꓟ ꓦꓲ ꓘꓴꓽ ꓒꓬꓱꓼ ꓡ ꓝꓲ ꓐ ꓡ ꓟ ꓥ ꓡꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓔꓲ ꓒ ꓐꓲ ꓔ ꓤ ꓬꓲ ꓩꓴ ꓡꓲ ꓐꓰ ꓟꓽ ꓖꓶ ꓡ ꓟ ꓘꓴ ꓢꓲ ꓞꓳ ꓚ ꓟꓲ ꓙꓲ ꓔꓯ ꓠꓻ ꓠꓹ ꓘꓳ ꓣꓴ ꓓꓴ ꓬꓲ ꓡꓯ꓿ ꓧꓪ ꓧꓪ ꓕꓱ ꓕꓲ ꓑ ꓘꓴ ꓞꓳ ꓚ ꓟꓲ ꓔꓯ ꓐꓯ ꓟꓸ ꓖꓶˍ ꓟ ꓙꓲ ꓗꓪ ꓠꓬ AD 700 ꓘꓳꓼ ꓐꓰ 750 ꓘꓳꓼ ꓠꓬꓲ ꓗꓴ ꓚ ꓗꓪ ꓟ ꓢꓲꓽ ꓫꓬ ꓢꓴ ꓐꓴ ꓚꓱꓹ ꓠꓻ ꓠꓹ ꓓꓴ ꓬꓲ ꓡꓯ꓿ ꓢꓲꓽ ꓫꓬ ꓢꓴ ꓐꓴ ꓐꓯˍ ꓟ ꓠꓬ ꓘꓴ ꓞꓳ ꓡꓰ ꓒꓵꓽ ꓗꓹ ꓬꓰˍ ꓟ ꓟꓬꓱ ꓓꓳꓽ ꓖꓶˍ ꓟ ꓢꓲꓽ ꓫꓬ ꓢꓴ ꓐꓴ ꓥ ꓡꓳ꓿ ꓮ ꓡꓲ ꓔ ꓠꓲ ꓬꓲ ꓪꓽ ꓔꓯ ꓢꓲꓽ ꓫꓬ ꓢꓴ ꓐꓴ ꓘꓴˍ ꓥ ꓐꓯˍ ꓠꓬ ꓬꓲ ꓪꓽ ꓠꓬ ꓣꓳꓽ ꓔꓯ ꓢꓷꓸ ꓙ ꓟꓳ ꓙ ꓐ ꓡ ꓟ ꓬꓲ ꓪꓽ ꓢꓯꓸ ꓔꓬ ꓟ ꓡꓰ ꓐꓰ ꓣꓳꓽ ꓥ ꓟꓲ ꓢꓯꓸ ꓔꓬ ꓠꓬ ꓟꓴꓽ ꓗꓪ ꓗꓪ ꓛꓲ ꓐ ꓡ ꓠ ꓔ ꓟ ꓢꓲꓽ ꓫꓬ ꓟ ꓠꓯꓸꓼ ꓗꓪ ꓛꓲ ꓐ ꓡ ꓟ ꓕꓱ ꓡꓱ ꓫꓵꓽ ꓔꓯ ꓟꓸ ꓖꓶ ꓡ ꓟ ꓬꓲ ꓪꓽ ꓛꓳ ꓚꓱꓹ ꓡꓰ ꓐꓰ ꓕꓱ ꓡꓰ ꓣꓳꓽ ꓛꓳ ꓐ ꓡ ꓠꓹ ꓟ ꓐꓱ ꓶ ꓘꓴ ꓞꓳ ꓡꓰ ꓕꓱ ꓡꓱ ꓢꓲꓽ ꓫꓬ ꓢꓴ ꓐꓴ ꓣꓳꓽ ꓬꓲ ꓪꓽ ꓔꓯ ꓛꓳꓽ ꓢꓷ ꓛꓳ ꓐ ꓡ ꓠꓹ ꓟ ꓒꓵꓽ ꓗꓹ ꓬꓰˍ ꓟ ꓟꓬꓱ ꓓꓳꓽ ꓖꓶˍ ꓟ ꓥ ꓡꓳ꓿ Adrian of Canterbury ꓥ ꓐꓳ ꓢꓲ ꓠꓲ 710 ꓘꓳꓼ ꓕꓯ ꓟꓽ ꓠꓬꓲ ꓡꓱ ꓫꓵꓽ ꓥ ꓐꓳ ꓥ꓿ ꓬꓲ ꓠꓬ ꓮ-ꓩꓲ-ꓣꓲ-ꓗ ꓕꓲ ꓛꓱꓽ ꓗꓪ ꓚꓳꓸ ꓠꓲ ꓢꓷꓸ ꓠꓲꓹ ꓙꓳ ꓒ ꓕꓲ ꓣꓳ ꓥ ꓐꓳ ꓥ꓿ ꓖꓳ ꓡꓱ ꓥ ꓟꓲ ꓬꓲ ꓠꓬ ꓲ-ꓡꓯ ꓗꓴꓷꓼ ꓗꓪ ꓗꓸ-ꓓ-ꓐꓷ-ꓣꓲ ꓐꓯˍ ꓟ ꓡꓳ ꓒꓱ ꓗꓪ ꓟ ꓢꓲ ꓡꓲ ꓐꓰ ꓔꓬ ꓢꓲ ꓪꓽ ꓘꓴˍ ꓟ ꓔꓲ ꓒ ꓜꓴ ꓐꓴ ꓠꓯꓸꓼ ꓗꓪ ꓟ ꓔꓲ ꓒ ꓬꓲ ꓓꓵ ꓣꓱꓽ ꓢꓴ ꓕꓲ ꓣꓳ ꓕꓲ ꓡꓰ ꓛꓱꓼ ꓡꓳ ꓫꓬꓼ ꓐꓴ ꓥ꓿ ꓬꓲ ꓠꓬ ꓢꓲꓽ ꓫꓬ ꓕꓶꓽ ꓔꓯ ꓢꓲ ꓮꓽ ꓘꓶꓸ ꓓꓻ ꓟ ꓕꓲ ꓣꓳ ꓥ ꓡꓳ ꓐꓰ ꓕꓱ ꓡꓱ ꓐꓯˍ ꓐꓷ꓿ ꓠꓱꓸ ꓐꓯꓼ ꓢꓲꓽ ꓫꓬ ꓢꓴ ꓕꓲ ꓣꓳ ꓠꓬ ꓓ-ꓟꓬ ꓥ ꓐꓷ꓿ ꓓ-ꓟꓬ ꓠꓬ ꓑ-ꓪꓲ ꓡꓳ ꓒꓱ ꓗꓪ ꓟ ꓔꓲ ꓒ ꓓꓽ ꓥ ꓐꓷ ꓥ꓿ ꓬꓲ ꓠꓬ ꓢ ꓣꓳ ꓕꓲ ꓗꓳꓹ ꓓꓵ ꓚꓱꓹ ꓓꓰ ꓟꓳꓸ ꓢꓳ ꓡꓰ ꓟꓽ ꓔꓱꓹˍ ꓟ ꓟꓽ ꓜꓳꓽˍ ꓟ ꓐꓯˍ ꓟ ꓔꓯ ꓘꓹ ꓕꓸ ꓢꓴ ꓓꓽ ꓔꓳꓹ ꓢꓴ ꓙꓲ ꓠꓲꓹ ꓔꓯ ꓡꓳꓸ ꓙ ꓢꓴ ꓙꓲ ꓠꓲꓹ ꓔꓯ ꓢꓲ ꓔꓱꓹ ꓔꓱꓹ ꓦꓰꓽ ꓢꓴ ꓕꓲ ꓣꓳ ꓥ ꓐꓷ ꓥ꓿ ꓝꓮꓲ ꓢꓲꓽ ꓫꓬ ꓢꓴ ꓕꓲ ꓣꓳ ꓠꓬ ꓮꓯ ꓟꓯꓼ ꓐꓹ ꓐꓯ ꓢꓴ ꓟ ꓥ ꓐꓷ꓿ ꓮꓯ ꓟꓯꓼ ꓐꓹ ꓠꓬ 810 ꓘꓳꓼ ꓔꓯ ꓟꓽ ꓠꓬꓲꓸ ꓡꓰꓳ ꓫꓵꓽ ꓥ ꓐꓷ ꓥ꓿ ꓬꓲ ꓠꓬ ꓗꓸ-ꓐ-ꓣꓯ ꓡꓳ ꓒꓱ ꓗꓪ ꓟ ꓔꓲ ꓒ ꓓꓽ ꓥ ꓐꓷ꓿ ꓝꓮꓲ ꓕꓲ ꓣꓳ ꓠꓬ ꓮꓯ ꓣꓯꓸ ꓕꓴ ꓐꓯ ꓢꓴ ꓟ ꓥ ꓐꓷ꓿ AD 810 ꓘꓳꓼ ꓔꓯ ꓟꓽ ꓠꓬꓲꓸ ꓡꓰꓳ ꓫꓵꓽ ꓥ ꓐꓷ ꓥ꓿ ꓝꓮꓲ ꓕꓲ ꓣꓳ ꓠꓬ ꓮꓯ-ꓓ-ꓣ-ꓔꓴ-ꓢ ꓐꓯ ꓢꓴ ꓟ ꓥ ꓐꓷ꓿ ꓬꓲ ꓥ ꓟꓲ 810 ꓘꓳꓼ ꓔꓯ ꓟꓽ ꓠꓬꓲꓸ ꓡꓰꓳ ꓫꓵꓽ ꓥ ꓐꓷ ꓥ꓿ ꓝꓮꓲ ꓕꓲ ꓣꓳ ꓠꓬ ꓣꓳ-ꓐꓹ ꓓ ꓢꓸ-ꓜ-ꓐꓽ ꓥ ꓐꓷ ꓥ꓿ 810 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓬꓲ ꓠꓬ ꓪꓳꓽ ꓡꓳ ꓒꓱ ꓗꓪ ꓟ ꓔꓲ ꓒ ꓓꓽ ꓥ ꓐꓷ꓿ ꓝꓮꓲ ꓕꓲ ꓣꓳ ꓠꓬ ꓖꓳ-ꓓ-ꓡ ꓥ ꓐꓷ꓿ ꓬꓲ ꓠꓬ 812 ꓘꓳꓼ ꓗꓪ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓪꓲ-ꓓꓲ-ꓢꓲ-ꓬ ꓥ ꓐꓷ꓿ ꓬꓲ ꓥ ꓟꓲ 812 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓬꓲ ꓠꓬ ꓮ-ꓣ-ꓢ-ꓗꓸ-ꓐ-ꓣꓯ ꓡꓳ ꓒꓱ ꓗꓪ ꓟ ꓔꓲ ꓒ ꓓꓽ ꓟ ꓥ ꓐꓷ ꓥ꓿ ꓝꓮꓲ ꓕꓲ ꓣꓳ ꓠꓬ ꓢꓴ-ꓞꓲ-ꓑꓸ ꓮꓽ ꓗꓷ-ꓢ-ꓢꓴ-ꓪꓰ ꓥ ꓐꓷ ꓢꓲ 647 ꓘꓳꓼ ꓔꓯ ꓛꓱꓽ ꓟꓳꓻ ꓢꓲ ꓠꓲ 813 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓪꓴ-ꓢ-ꓟ ꓥ ꓐꓷ ꓢꓲ 813 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓮ-ꓩ-ꓡꓰ-ꓓ ꓥ ꓐꓷ ꓢꓲ ꓠꓲ 814 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓖꓳ-ꓡ ꓥ ꓐꓷ ꓢꓲ 673 ꓘꓳꓼ ꓔꓯ ꓛꓱꓽ ꓟꓳꓻ ꓢꓲ 814 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓠꓳ-ꓐꓴ-ꓖ ꓐꓯ ꓟ ꓥ ꓐꓷ ꓢꓲ ꓠꓲ 814 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓮ-ꓓ-ꓢꓲ-ꓓꓲ-ꓢ ꓥ ꓐꓷ ꓢꓲ 815 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓩꓴ-ꓔꓴ-ꓢ ꓐꓯ ꓟ ꓥ ꓐꓷ ꓢꓲ 815 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓟꓲ-ꓐ-ꓗ ꓥ ꓐꓷ ꓢꓲ ꓠꓲ 815 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓣꓲ-ꓛꓲ-ꓟꓲ ꓥ ꓐꓷ ꓢꓲ ꓠꓲ 815 ꓘꓳꓼ ꓔꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓢꓰꓳ-ꓩꓵ ꓥ ꓐꓷ ꓢꓲ ꓠꓲ 642 ꓘꓳꓼ ꓕꓯ ꓛꓱꓽ ꓟꓳꓻ ꓢꓲ 816 ꓘꓳꓼ ꓕꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓓꓳ-ꓠ ꓥ ꓐꓷ ꓢꓲ 816 ꓘꓳꓼ ꓕꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓓꓴ-ꓛꓬ-ꓟꓸ-ꓛꓲ ꓩꓰ-ꓡꓯ ꓥ ꓐꓷ꓿ ꓬꓲ ꓥ ꓟꓲ 817 ꓘꓳꓼ ꓕꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓮꓯꓸ-ꓪꓲ ꓥ ꓐꓷ 817 ꓘꓳꓼ ꓕꓯ ꓟꓽ ꓠꓬꓲꓸ ꓡꓰꓳ ꓫꓵꓽ ꓥ ꓐꓷ꓿ ꓬꓲ ꓠꓬ ꓪꓳ-ꓛꓲ-ꓢꓲ-ꓔ ꓡꓳ ꓒꓱ ꓗꓪ ꓟ ꓔꓲ ꓒ ꓓꓽ ꓟ ꓥ ꓐꓷ ꓥ꓿ ꓝꓮꓲ ꓕꓲ ꓣꓳ ꓠꓬ ꓙꓳ-ꓠ ꓮꓽ ꓮ-ꓔ-ꓣꓲ-ꓢ ꓥ ꓐꓷ 818 ꓘꓳꓼ ꓕꓯ ꓟꓽ ꓠꓬꓲꓸ ꓡꓰꓳ ꓫꓵꓽ ꓥ ꓐꓷ꓿ ꓝꓮꓲ ꓕꓲ ꓣꓳ ꓠꓬ ꓡꓰꓳ-ꓕ-ꓔꓯ ꓥ ꓐꓷ꓿ ꓬꓲ ꓠꓬ 818 ꓘꓳꓼ ꓕꓯ ꓟꓽ ꓠꓬꓲꓸ ꓡꓰꓳ ꓫꓵꓽ ꓥ ꓐꓷ ꓢꓲ ꓠꓲ ꓮꓳ ꓡꓳ ꓒꓱ ꓗꓪ ꓟ ꓔꓲ ꓒ ꓓꓽ ꓥ ꓐꓷ ꓥ꓿ ꓝꓮꓲ ꓕꓲ ꓣꓳ ꓠꓬ ꓑꓯ ꓖ ꓥ ꓐꓷ꓿ ꓬꓲ ꓠꓬ 719 ꓘꓳꓼ ꓓꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓮ-ꓐ-ꓣ-ꓟꓴ ꓐꓯ ꓢꓴ ꓟ ꓥ ꓐꓷ ꓢꓲ ꓠꓲ 720 ꓘꓳꓼ ꓓꓯ ꓟꓽ ꓠꓬꓲꓸ ꓡꓱ ꓫꓵꓽ ꓥ ꓐꓷ ꓥ꓿ ꓝꓮꓲ ꓕꓲ ꓣꓳ ꓠꓬ ꓦ-ꓟꓯ-ꓡꓯ ꓐꓯ ꓢꓴ ꓟ ꓥ ꓐꓷ ꓢꓲ 720 ꓘꓳꓼ ꓓꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓟꓯ-ꓠꓯ-ꓡꓲ-ꓪꓴ ꓥ ꓐꓷ ꓢꓲ ꓠꓲ 720 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓳ-ꓓꓲ-ꓡꓲ-ꓬ ꓥ ꓐꓷ ꓢꓲ 720 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓣꓲ-ꓛꓬ ꓮꓽ ꓡꓳ-ꓗ ꓥ ꓐꓷ ꓢꓲ ꓠꓲ 720 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓢ-ꓛꓲ-ꓓꓳ ꓮꓽ ꓡꓲ-ꓟꓳ-ꓖꓷ ꓥ ꓐꓷ ꓢꓲ ꓠꓲ ꓬꓲ ꓠꓬ 720 ꓘꓳꓼ ꓕꓯ ꓟꓽ ꓠꓬꓲꓸ ꓡꓱ ꓫꓵꓽ ꓥ ꓐꓷ꓿ ꓬꓲ ꓠꓬ ꓡꓲ-ꓟꓳ-ꓖꓷ ꓡꓳ ꓒꓱ ꓗꓪ ꓟ ꓔꓲ ꓒ ꓓꓽ ꓟ ꓥ ꓐꓷ꓿ ꓢꓲꓽ ꓫꓬ ꓢꓴ ꓐꓴ ꓚꓱꓹ ꓚ ꓟ ꓕꓱ ꓕꓲ ꓘꓴꓸ ꓗꓪ ꓠꓽ ꓢꓲ ꓓꓴ ꓥꓳ꓿ ꓮ ꓟꓶ ꓕꓲ ꓫꓵꓽ ꓠꓽ ꓗꓪ ꓝꓸ ꓢꓷꓸ ꓢꓲꓽ ꓫꓬ ꓢꓴ ꓐꓴ ꓚꓱꓹ ꓠꓽ ꓠꓽ ꓓꓴ ꓬꓰ ꓡꓯ꓿ ꓕꓱ ꓕꓲ ꓐꓽ ꓗꓪ ꓠꓬ ꓮ ꓣꓱ ꓡꓲ ꓢꓴ ꓢꓰꓼ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓴ ꓟꓴꓽ ꓗꓪ ꓡꓲ ꓫꓴ ꓔꓯ ꓒꓴ ꓖꓴ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓓꓴ ꓬꓰ ꓡꓯ꓿ ꓮꓽ ꓙꓵ ꓢꓴ ꓧꓪ ꓧꓪ꓿ ꓛꓲ ꓠꓴ ꓓꓴ ꓟꓴ ꓓꓴ ꓙ ꓡ ꓪ ꓠꓬ ꓠꓴ ꓐꓯ ꓘꓶ ꓗꓪ ꓛꓲ ꓒꓬꓱ ꓐꓯ ꓢꓴ ꓥ꓿ ꓕꓲ ꓣꓳ ꓠꓬꓲ ꓣꓳ ꓟꓽ ꓠꓱ ꓡꓯ ꓘꓪ ꓠꓬ ꓮ ꓟꓶ ꓟ ꓡꓰ ꓐꓰ ꓠꓲꓹ ꓫꓬꓹ ꓓꓻ ꓟꓲ ꓟꓽ ꓙꓳ ꓓꓴ ꓓꓵꓽ ꓙ ꓥ ꓟꓲ ꓗꓹ ꓟ ꓟꓶ ꓟ ꓔꓳ ꓜꓳ ꓡ ꓗꓷ ꓟ ꓧꓶ ꓕꓲ ꓠꓴ ꓥꓪ ꓔꓯ ꓮ ꓘꓶ ꓠꓯ ꓐꓯ ꓟ ꓧꓶ ꓕꓲ ꓠꓴ ꓥꓪ ꓔꓯ ꓟꓽ ꓧ ꓙꓳ ꓐꓯ ꓟ ꓮ ꓐ ꓮ ꓟ ꓮ ꓙꓲ-ꓢꓴ ꓢꓲ ꓡꓲ ꓖꓴ ꓕꓯ ꓢꓲ ꓮ ꓡꓲ ꓗꓹ ꓠꓬꓲ ꓝꓮꓲ ꓕꓲ ꓣꓳ ꓔꓯ ꓛꓬ